ꓢꓲ ꓒꓽ ꓠꓯꓸ ꓗꓪ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓠ ꓫꓸ ꓖꓶˍ ꓟ ꓞꓳ ꓠ 23 ꓣꓳ ꓙꓳˍ ꓟ ꓗꓪ ꓠꓻ ꓐꓽ 1 ꓗꓪ ꓐꓰ 6 ꓗꓪ ꓛꓲ ꓬꓳ-ꓦ ꓗꓪ ꓢꓳ ꓣꓴ ꓢꓯꓼ ꓪꓽ ꓣꓴ ꓟꓶ ꓟ ꓑꓳꓸ ꓓꓴ ꓪꓴ-ꓢ ꓔꓯ ꓫꓸ ꓟꓳ ꓓꓴ ꓙꓳˍ ꓡꓳ꓿ ꓮ ꓟꓶ ꓝꓮꓲ ꓝꓸ ꓢꓲ ꓠꓲ ꓝꓮꓲ ꓠꓻ ꓐꓽ 7 ꓗꓪ ꓐꓰ ꓟꓬ ꓔꓶ ꓠꓬꓲꓽ ꓣꓳ ꓔꓯ ꓬꓰ-ꓢꓴ ꓢꓲ ꓒꓽ ꓠ ꓫꓸ ꓖꓶˍ ꓟ ꓚ ꓟꓲꓽ ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓶ ꓠꓴ ꓠꓲꓹ ꓗꓪ ꓐꓰ ꓝꓮꓲ ꓕꓲ ꓧꓪꓹ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓠꓬ ꓠꓻ ꓐꓽ 6 ꓫꓱꓽ ꓧꓪꓸ ꓟ ꓤ ꓟꓶ ꓤ ꓔꓯ ꓠ ꓫꓸ ꓖꓶ ꓗꓷ ꓗꓸ ꓠꓯꓸ ꓕꓯ ꓬꓲ ꓠꓬ ꓖꓳ ꓗꓪ ꓐꓰ ꓗꓳꓸ ꓙꓰˍ ꓡꓳ꓿ ꯊꓱ ꓡꓱ ꓗꓳꓸ ꓙꓰˍ ꓕꓯ ꓟꓬ ꓔꓶ ꓠꓬꓲꓽ ꓣꓳˍ ꓟꓲ ꓛꓳ ꓢꓲ ꓠꓲ ꓓ-ꓪꓵ ꓞꓲꓼ ꓤ ꓡꓯꓹ ꓣꓳ ꓥꓪ ꓠꓴꓽ ꓔꓯ ꓠ ꓫꓸ ꓖꓶ ꓡꓯ ꓐꓰ ꓘꓴˍ ꓡꓳ꓿ ꯊꓱ ꓡꓱ ꓠ ꓫꓸ ꓖꓶ ꓡꓯ ꓐꓰ ꓘꓴˍ ꓟ ꓔꓯ ꓬꓰ-ꓢꓴ ꓠꓬ ꓑ ꓙꓽ ꓢꓲ ꓠꓲ ꓬꓲ ꓪꓽ ꓑꓳꓸ ꓛꓬ ꓗꓪ ꓒꓳꓹ ꓢꓲ ꓠꓲ ꓥꓪ ꓠꓬ ꓠꓴ ꓪꓽ ꓟꓬ ꓔꓶˍ ꓟ ꓔꓯ ꓬꓰ ꓐ ꓡ ꓟ ꓠꓴ ꓪꓽ ꓙꓱˍ ꓡ ꓐꓰ ꓠ ꓠꓬꓲˍ ꓡꓳ꓿ ꓕꓱ ꓡꓱ ꓠ ꓠꓬꓲˍ ꓕꓯ ꓬꓲ ꓪꓽ ꓠꓬꓲꓽ ꓣꓳ ꓠꓬ ꓙꓱˍ ꓡꓳ ꓐꓰ ꓒꓳꓹ ꓖꓶˍ ꓡꓳ꓿ ꓕꓱ ꓡꓱ ꓒꓳꓹ ꓖꓶˍ ꓟ ꓑꓶꓸ ꓓꓴ ꓬꓰ-ꓢꓴ ꓢꓲ ꓒꓽ ꓠꓬ ꓬꓲ ꓪꓽ ꓟꓬ ꓢꓶꓽ ꓗꓪ ꓫꓱꓹ ꓢꓲ ꓠꓲ ꓠꓴ ꓪꓽ ꓙꓱˍ ꓟ ꓡꓰ ꓐꓰ ꓠꓴ ꓪꓽ ꓔꓯ ꓒꓲꓼ ꓡ ꓝꓲ ꓐꓰ ꓶꓼ ꓥꓳ ꓙꓱꓽ ꓖꓶ ꓖꓶˍ ꓡꓳ꓿ ꓕꓱ ꓡꓱ ꓙꓱꓽ ꓖꓶ ꓖꓶ ꓗꓸ ꓠꓯꓸ ꓕꓯ ꓬꓲ ꓪꓽ ꓠꓬꓲꓽ ꓣꓳ ꓠꓬ ꓟꓬ ꓢꓶꓽ ꓟꓳꓻ ꓡ ꓡꓳ꓿ ꓕꓱ ꓡꓱ ꓟꓳꓻ ꓡ ꓟ ꓔꓯ ꓬꓰ-ꓢꓴ ꓢꓲ ꓒꓽ ꓠꓬ ꓮꓽ ꓟ ꓔꓯ ꓥ ꓟꓲ ꓟꓽ ꓐꓯ ꓟꓸ ꓖꓶ ꓠꓹ ꓟ ꓐꓱ ꓶ ꓬꓲ ꓠꓬ ꓖꓼˍ ꓡꓳ꓿ ꓕꓱ ꓡꓱ ꓖꓼˍ ꓥ ꓟꓲ ꓬꓲ ꓪꓽ ꓠꓬꓲꓽ ꓣꓳ ꓠꓬ ꓖꓳ ꓟꓵꓽ ꓚꓳ ꓡꓳ ꓡꓳ ꓗꓪ ꓙꓰ ꓢꓲ ꓠꓲ ꓢꓷꓸ ꓙ ꓟꓳ ꓙ ꓬꓰˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓦ ꓗꓪ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓠꓻ ꓐꓽ 1 ꓟꓬ ꓔꓶ ꓠꓬꓲꓽ ꓣꓳ ꓠꓬ ꓟꓬ ꓢꓶꓽ ꓟꓽ ꓟꓳ꓿ ꓖꓳ ꓡꓱ ꓥ ꓟꓲ ꓬꓲ ꓪꓽ ꓠꓬ ꓬꓰ-ꓢꓴ ꓢꓲ ꓒꓽ ꓗꓸ ꓠꓯꓸ ꓢꓳ ꓗꓪ ꓛꓳˍ ꓡꓳ꓿ ꓕꓱ ꓡꓱ ꓛꓳ ꓢꓲ ꓠꓲ ꓬꓲ ꓪꓽ ꓙꓵꓻ ꓠꓲꓹ ꓔꓯ ꓟꓸ ꓖꓶˍ ꓡꓳ꓿ ꓓꓲꓽˍ ꓡꓳ꓿ ꓬꓰ-ꓢꓴ ꓢꓲ ꓒꓽ ꓔꓯ ꓠ ꓫꓸ ꓖꓶ ꓠꓹ ꓟ ꓐꓱ ꓶ ꓓꓲꓽˍ ꓡꓳ꓿ ꓬꓰ-ꓢꓴ ꓢꓲ ꓒꓽ ꓔꓯ ꓬꓲ ꓪꓽ ꓙꓱꓽˍ ꓟ ꓔꓯ ꓟꓸ ꓖꓶ꓾ ꓬꓲ ꓪꓽ ꓣꓱꓽ ꓬꓯꓼˍ ꓟ ꓟꓬ ꓔꓶ ꓕꓱ ꓟ ꓔꓯ ꓟꓬ ꓢꓶꓽ ꓟꓳꓻ ꓡ ꓠꓹ ꓟ ꓐꓱ ꓶ ꓓꓲꓽˍ ꓡꓳ꓿ ꓠꓬꓲꓸ ꓠꓬꓲ ꓣꓳꓽ ꓠꓬ ꓟꓬ ꓔꓶ ꓕꓯ ꓠꓬꓲꓽ ꓣꓳ ꓡꓰ ꓐꓰ ꓣꓳꓽ ꓧꓪꓽ ꓖꓴ ꓓꓴꓽ ꓗꓪ ꓠꓬ ꓟꓬ ꓔꓶ ꓟꓽ ꓥ꓾ ꓟꓬ ꓢꓶꓽ ꓟꓽ ꓟꓳꓻ ꓟꓬ ꓛꓱꓼ ꓟꓽ ꓥ꓿ ꓖꓳ ꓡꓱ ꓥ ꓟꓲ ꓣꓳꓽ ꓠꓬ ꓦ ꓗꓪ ꓟꓬ ꓛꓱꓼ ꓗꓷ ꓬꓰ ꓔꓬ ꓥꓳ ꓪ꓿ ꓣꓳꓽ ꓧꓪ ꓜꓽ ꓧꓪ ꓓꓳˍ ꓟ ꓗꓪ ꓣꓳꓽ ꓠꓲꓹ ꓟ ꓮꓸ ꓫꓵ ꓥꓳˍ ꓠꓬ ꓥꓳˍ ꓟ ꓗꓪ ꓡꓰ ꓣꓳꓽ ꓠꓬ ꓛꓳ ꓬꓰ ꓢꓲ ꓠꓲ ꓦ ꓗꓪ ꓠꓬ ꓣꓳꓽ ꓠꓬ ꓟꓬ ꓔꓶ ꓡꓰ ꓐꓰ ꓟꓬ ꓛꓱꓼ ꓡꓰ ꓐꓰ ꓗꓷ ꓬꓰ ꓔꓬ ꓥꓳ ꓪ꓿ ꓕꓱ ꓡꓱ ꓗꓷ ꓬꓰ ꓢꓲ ꓠꓲ ꓣꓳꓽ ꓠꓬ ꓙ ꓖꓴ ꓟꓽ ꓟꓳ ꓪꓴꓽ ꓧꓶ ꓔꓬ ꓥꓳ ꓪ꓿ ꓕꓱ ꓡꓱ ꓪꓴꓽ ꓧꓶ ꓔꓬ ꓡꓳ ꓐꓰ ꓐꓯ ꓕꓯ ꓠꓬ ꓬꓰ-ꓢꓴ ꓗꓸ ꓠꓯꓸ ꓢꓳ ꓗꓪ ꓛꓳ ꓬꓰ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓐꓯ ꓘꓶ ꓔꓯ ꓣꓳꓽ ꓠꓬ ꓠꓽ ꓠꓹ ꓢꓲ ꓪꓴ-ꓢ ꓡꓰ ꓖꓶˍ ꓟ ꓣꓱꓽ ꓘꓶꓽ ꓗꓸ ꓠꓯꓸ ꓢꓳ ꓣꓳꓽ ꓠꓬ ꓛꓳ ꓛꓳ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓟꓬ ꓔꓶ ꓠꓬꓲꓽ ꓣꓳ ꓠꓬ ꓬꓲ ꓪꓽ ꓠꓬꓲꓽ ꓣꓳ ꓔꓯ ꓟꓬ ꓔꓶ ꓥ ꓟ ꓑꓶꓸ ꓓꓴ ꓚꓳ ꓡꓳ ꓡꓳ ꓢꓴ ꓡꓰ ꓬꓲ ꓪꓽ ꓔꓯ ꓶꓹ ꓡꓳ ꓔ ꓡꓳ꓿ ꓮꓽ ꓟ ꓥ ꓟꓲ ꓬꓲ ꓪꓽ ꓔꓯ ꓒꓬꓼ ꓟꓬ ꓖꓶˍ ꓟ ꓟꓽ ꓙꓳ꓾ ꓒꓬꓼ ꓟꓬ ꓪˍ ꓟ ꓥ ꓟꓲ ꓟꓽ ꓙꓳ꓿ ꓖꓳ ꓟ ꓑꓶꓸ ꓓꓴ ꓬꓲ ꓪꓽ ꓠꓬꓲꓽ ꓣꓳ ꓐꓱ ꓶ ꓠꓬ ꓚꓳ ꓡꓳ ꓡꓳ ꓗꓪ ꓬꓲ ꓪꓽ ꓠꓬ ꓒꓬꓼ ꓟꓬ ꓪ ꓠꓹ ꓟ ꓐꓱ ꓶ ꓟꓽ ꓢꓯꓼ ꓕꓵꓼ꓿ ꓬꓲ ꓪꓽ ꓠꓬ ꓓꓵꓽ ꓙꓽ ꓞꓲꓹ ꓡꓳ꓿ ꓬꓰ-ꓢꓴ ꓗꓸ ꓠꓯꓸ ꓢꓳ ꓗꓪ ꓛꓳ ꓠꓹ ꓟ ꓐꓱ ꓶ ꓓꓵꓽ ꓙꓽ ꓞꓲꓹ ꓡꓳ꓿ ꓕꓱ ꓡꓱ ꓓꓵꓽ ꓙꓽ ꓞꓲꓹ ꓢꓲ ꓠꓲ ꓬꓰ-ꓢꓴ ꓔꓯ ꓬꓲ ꓪꓽ ꓠꓬ ꓢꓯꓼ ꓓꓽ ꓟ ꓗꓪ ꓐꓰ ꓘꓴꓻ ꓢꓲ ꓠꓲ ꓬꓲ ꓪꓽ ꓔꓯ ꓬꓰ-ꓢꓴ ꓢꓲ ꓒꓽ ꓡꓰ ꓥꓪ ꓡꓰ ꓠ ꓫꓸ ꓖꓶ ꓐ ꓡ ꓟ ꓔꓯ ꓙꓱꓻˍ ꓡ ꓐꓰ ꓠ ꓠꓬꓲˍ ꓕꓯ ꓥ ꓟꓲ ꓙꓱꓻˍ ꓡꓳ ꓐꓰ ꓬꓲ ꓪꓽ ꓙꓵꓻ ꓠꓲꓹ ꓔꓯ ꓒꓳꓹ ꓖꓶˍ ꓡꓳ꓿ ꓕꓱ ꓡꓱ ꓒꓳꓹ ꓖꓶˍ ꓟ ꓗꓪ ꓐꓰ ꓬꓲ ꓪꓽ ꓠꓬ ꓟꓬ ꓔꓶ ꓟꓬ ꓛꓵꓼ ꓗꓪ ꓐꓰ ꓟꓬ ꓢꓶꓽ ꓟꓳꓻ ꓓꓴ ꓒꓲꓼ ꓡ ꓟ ꓡꓰ ꓐꓰ ꓠꓬꓲꓸ ꓠꓬꓲ ꓣꓳꓽ ꓠꓬ ꓚꓳ ꓡꓳ ꓡꓳ ꓗꓪ ꓡ ꓞꓳ ꓟꓲꓸ ꓙꓽ ꓗꓪ ꓒꓬꓼ ꓟꓬ ꓪ ꓠꓹ ꓟ ꓐꓱ ꓶ ꓢꓯꓼ ꓕꓵꓼ ꓢꓲ ꓪꓴꓽ ꓧꓶ ꓔꓬ ꓥꓳ ꓪ꓿ ꓕꓱ ꓡꓱ ꓪꓴꓽ ꓧꓶ ꓔꓬ ꓕꓯ ꓠꓬ ꓙ ꓖꓴ ꓟꓽ ꓟꓳ ꓒꓲꓼ ꓬꓰ ꓔꓬ ꓡꓳ ꓐꓰ ꓐꓯ ꓕꓯ ꓠꓬ ꓟꓬ ꓔꓶ ꓕꓯ ꓠꓬꓲꓽ ꓣꓳ ꓡꓰ ꓐꓰ ꓬꓰ-ꓢꓴ ꓗꓸ ꓠꓯꓸ ꓢꓳ ꓗꓪ ꓛꓳ ꓡꓯ꓿ ꓬꓰ-ꓢꓴ ꓔꓯ ꓢꓯꓼ ꓓꓽ ꓟ ꓗꓪ ꓐꓰ ꓘꓴꓻ ꓢꓲ ꓠꓲ ꓚꓲ ꓛꓬ ꓬꓰ-ꓢꓴ ꓢꓲ ꓒꓽ ꓔꓯ ꓙꓱꓽˍ ꓟ ꓔꓯ ꓐꓯ ꓓꓳ ꓐ ꓡ ꓝꓲ꓿ ꓕꓱ ꓡꓱ ꓐꓯ ꓓꓳ ꓕꓯ ꓠꓬ ꓠꓴ ꓐꓯ ꓘꓶꓽ ꓔꓯ ꓬꓰ-ꓢꓴ ꓢꓲ ꓒꓽ ꓠꓬ ꓑ ꓙꓽ ꓢꓲ ꓠꓲ ꓠꓴ ꓙꓱꓽˍ ꓟ ꓙꓵꓻ ꓠꓲꓹ ꓕꓯꓽ ꓢꓳ ꓗꓪ ꓬꓰ-ꓢꓴ ꓢꓲ ꓒꓽ ꓠꓬ ꓟꓲꓽ ꓬꓰ ꓡ ꓥꓳ ꓐꓰ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓠꓬ ꓟꓲ ꓠꓯ ꓗꓪ ꓔꓬ ꓕꓯ ꓬꓲ ꓠꓬ ꓠꓻ ꓫꓬꓹ ꓖꓶˍ ꓕꓯ ꓞꓳ ꓠꓻ ꓮꓽ ꓟ ꓔꓯ ꓥ ꓟꓲ ꓬꓲ ꓠꓬ ꓠꓴ ꓙꓱꓽˍ ꓟ ꓡꓰ ꓐꓰ ꓠꓴ ꓔꓯ ꓒꓲꓼ ꓡ ꓝꓲ ꓐꓰ ꓖꓶ ꓥꓳ ꓙꓱꓽ ꓖꓶˍ ꓡꓳ꓿ ꓥꓪ ꓡꓰ ꓬꓰ ꓖꓶ ꓐ ꓡ ꓟ ꓔꓯ ꓠꓴ ꓪꓽ ꓙꓱꓽˍ ꓡ ꓐꓰ ꓠ ꓠꓬꓲˍ ꓡꓳ꓿ ꓖꓳ ꓟ ꓑꓶꓸ ꓓꓴ ꓠꓬꓲꓸ ꓠꓬꓲ ꓣꓳ ꓦ ꓗꓪ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓠꓴ ꓠꓯꓸꓼ ꓗꓪ ꓮꓸ ꓫꓵ ꓟꓽ ꓙꓳ ꓥ ꓟꓲ ꓟꓲ ꓓꓳꓽ ꓒꓴ ꓫꓵ ꓪꓴ-ꓢ ꓔꓯ ꓔꓲ ꓖꓶ ꓡꓲꓸ ꓖꓶ ꓓꓴ ꓮꓸ ꓫꓵ ꓟꓽ ꓙꓳ ꓥ ꓟꓲ ꓪꓴ-ꓢ ꓠꓯꓸꓼ ꓗꓪ ꓙꓵꓻ ꓠꓲꓹ ꓙꓳ ꓢꓲ ꓠꓲ ꓠꓷꓼ ꓡ ꓠꓲ ꓬꓰ-ꓢꓴ ꓒ ꓕꓲ ꓗꓪ ꓕꓲ ꓡ ꓠꓲ ꓠꓴ ꓙꓱꓽˍ ꓟ ꓔꓯ ꓬꓰ-ꓢꓴ ꓢꓲ ꓒꓽ ꓟꓲꓸ ꓛꓬ ꓗꓪ ꓐꓯ ꓓꓳ ꓠꓲ ꓐꓰ ꓐꓯ ꓕꓯ ꓠꓬ ꓠꓴ ꓐꓱ ꓶ ꓡꓳꓻˍ ꓡꓳ꓿ ꓠꓴ ꓔꓯ ꓓꓻ ꓬꓰ ꓝꓲ ꓠꓹ ꓟ ꓐꓱ ꓶ ꓪꓴ-ꓢ ꓠꓬ ꓟꓲꓽ ꓬꓰ ꓡ ꓠꓹ ꓟ ꓐꓱ ꓶ ꓮꓽ ꓘꓶꓸ ꓬꓳꓹ ꓚꓬꓹ ꓟ ꓙꓵꓻ ꓠꓲꓹ ꓠꓴ ꓘꓴꓽ ꓠꓯꓸꓼ ꓗꓪ ꓙꓳ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓬꓲꓸ ꓠꓬꓲ ꓣꓳ ꓪꓴ-ꓢ ꓦ ꓡꓱ ꓢꓴ ꓮꓽ ꓟꓬꓹ ꓘꓴꓽ ꓠꓯꓸꓼ ꓗꓪ ꓪꓴ-ꓢ ꓔꓯ ꓫꓱꓸ ꓖꓶˍ ꓡꓳ꓾ ꓓꓳꓹ ꓟꓴˍ ꓡꓳ꓾ ꓔꓲ ꓖꓶ ꓡꓲꓸ ꓖꓶˍ ꓡꓳ꓾ ꓪꓽ ꓘꓴˍ ꓡꓳ꓾ ꓪꓴ-ꓢ ꓐꓯ ꓘꓶꓽ ꓥ ꓟꓲ ꓢꓷꓸ ꓙ ꓟꓳ ꓙˍ ꓡꓳ꓿ ꓖꓳ ꓡꓱ ꓥ ꓟꓲ ꓬꓲ ꓚꓵ ꓟ ꓙꓱꓽˍ ꓡ ꓐꓰ ꓠ ꓠꓬꓲ ꓩꓴ ꓗꓷ ꓕꓯ ꓠꓬ ꓚꓲ ꓛꓬ ꓙꓱꓽˍ ꓟ ꓔꓯ ꓕꓶꓻ ꓕꓶˍ ꓐꓰ ꓠꓲꓹ ꓪꓴꓽ ꓪꓴꓽ ꓐꓰ ꓟꓽ ꓐꓯ ꓓꓳ ꓑꓶꓸ꓿ ꓕꓱ ꓡꓱ ꓟꓽ ꓐꓯ ꓓꓳ ꓑꓶꓸˍ ꓟ ꓗꓪ ꓐꓰ ꓪꓴ-ꓢ ꓠꓴ ꓘꓴꓽ ꓠꓯꓸꓼ ꓗꓪ ꓟꓲꓽ ꓬꓰ ꓠꓹ ꓟ ꓐꓱ ꓖꓶ ꓖꓽ ꓔ ꓓꓴ ꓬꓲꓼ ꓫꓸ ꓓꓴ ꓕꓲ ꓫꓵꓽ ꓥ ꓡꓳ꓿ ꓖꓳ ꓟ ꓑꓳꓸ ꓓꓴ ꓠꓴ ꓙꓱꓽˍ ꓟ ꓙꓱꓽ ꓠꓲꓹ ꓔꓯ ꓡ ꓞꓳ ꓟꓲꓸ ꓙꓽ ꓗꓪ ꓪꓴ-ꓢ ꓟꓲꓸ ꓙꓽ ꓗꓪ ꓐꓯ ꓓꓳ ꓠꓹ ꓟ ꓗꓪ ꓕꓽ ꓫꓸ ꓓꓳ ꓠꓲꓹ ꓪꓴꓽ ꓐꓰ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓟꓬ ꓔꓶ ꓕꓯ ꓠꓬꓲꓽ ꓣꓳ ꓔꓯ ꓥ ꓟꓲ ꓬꓰ-ꓢꓴ ꓢꓲ ꓒꓽ ꓠꓬ ꓥꓪ ꓡꓰ ꓫꓬꓹ ꓖꓶ ꓐ ꓡ ꓟ ꓔꓯ ꓠꓴ ꓪꓽ ꓙꓱꓽˍ ꓡ ꓐꓰ ꓠ ꓠꓬꓲˍ ꓕꓯ ꓬꓲ ꓪꓽ ꓠꓬꓲꓽ ꓣꓳ ꓠꓬ ꓓꓵꓽ ꓙꓽ ꓟꓬꓹ ꓟ ꓟꓽ ꓙꓳ ꓕꓲ ꓧꓪꓸ ꓠꓲ ꓙꓱꓽˍ ꓡꓳ ꓐꓰ ꓒꓳꓹ ꓖꓶˍ ꓡꓳ꓿ ꓠꓬꓲꓸ ꓠꓬꓲ ꓣꓳ ꓠꓬ ꓪꓽ ꓘꓴ ꓔꓬ ꓢꓲ ꓪꓴ-ꓢ ꓔꓯ ꓟꓲ ꓓꓳꓽ ꓖꓶ ꓔꓬ ꓢꓲ ꓔꓲ ꓖꓶ ꓡꓲꓸ ꓖꓶ ꓔꓬ ꓢꓲ ꓪꓴ-ꓢ ꓡꓰ ꓣꓳ ꓔꓯ ꓶꓼ ꓥꓳꓽ ꓙꓱꓽ ꓖꓶ ꓐ ꓡ ꓡꓳ꓿ ꓪꓴ-ꓢ ꓬꓰ ꓙ ꓔ ꓙ ꓐ ꓡ ꓡꓳ ꓐꓰ ꓐꓯ ꓓꓳ ꓠꓹ ꓟ ꓗꓪ ꓠꓲꓹ ꓪꓴꓽˍ ꓟ ꓓꓽ ꓞꓲ ꓟꓽ ꓙꓳ꓿ ꓠꓲꓹ ꓟ ꓘꓴꓽ ꓠꓯꓸꓼ ꓗꓪ ꓠꓲꓹ ꓟ ꓣꓳ ꓔꓬ ꓡ꓿ ꓪꓴ-ꓢ ꓐꓯ ꓘꓶ ꓕꓱ ꓟ ꓑ ꓙꓽˍ ꓕꓯ ꓠꓴ ꓐꓱ ꓶ ꓙꓵꓻ ꓠꓲꓹ ꓗꓪ ꓦꓰꓼ ꓓꓴ ꓐ ꓡ ꓓꓴ ꓐꓯ ꓓꓳ ꓐ ꓡ ꓓꓴ ꓢꓯꓼ ꓪꓽ ꓒꓲꓼ ꓡ ꓢꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓢꓲꓽ ꓫꓬ ꓕꓳ ꓶ ꓗꓪ ꓙꓵꓻ ꓠꓲꓹ ꓙ ꓖꓴ ꓗꓪ ꓬꓰ-ꓢꓴ ꓢꓲ ꓒꓽ ꓠꓬ ꓣꓳ ꓔꓯ ꓮ ꓡꓲ ꓐꓲ ꓟꓸ ꓔ ꓡꓳ꓿ ꓙꓵꓻ ꓠꓲꓹ ꓠꓬ ꓪꓳꓽ ꓒꓬꓽ ꓫꓱꓸ ꓤ ꓛꓲ ꓙꓳˍ ꓥ ꓟꓲ ꓪꓽ ꓚꓲ ꓡꓰ ꓫꓵꓽ ꓘꓶꓻ ꓡꓶꓽ ꓓꓴ ꓖꓽ ꓔ ꓓꓴ ꓔꓯ ꓥ ꓟꓲ ꓤ ꓧꓴꓽ ꓐ ꓡ ꓡꓳ ꓐꓰ ꓪꓴ-ꓢ ꓐꓯ ꓘꓶꓽ ꓗꓪ ꓐꓰ ꓣꓳ ꓔꓯ ꓙꓵꓻ ꓠꓲꓹ ꓙ ꓖꓴ ꓗꓪ ꓟꓸ ꓖꓶ ꓔ ꓡꓳ꓿ ꓖꓳ ꓟ ꓑꓳꓸ ꓓꓴ ꓠꓴ ꓘꓴꓽ ꓠꓯꓸꓼ ꓗꓪ ꓙꓵꓻ ꓠꓲꓹ ꓙꓳ ꓝꓲ ꓪꓴ-ꓢ ꓐꓯ ꓘꓶ ꓕꓱ ꓟ ꓑ ꓙꓽˍ ꓕꓯ ꓠꓴ ꓐꓱ ꓶ ꓦ ꓗꓪ ꓟꓬ ꓢꓶꓽ ꓒꓴ ꓓꓴ ꓒꓲꓼ ꓡ ꓝꓲ꓿ ꓧꓪꓽ ꓖꓴ ꓓꓵꓽ ꓗꓪ ꓥ ꓟꓲ ꓪꓴ-ꓢ ꓡꓰ ꓖꓶˍ ꓟ ꓶꓼ ꓤ ꓫꓴꓹ ꓤ ꓟꓳꓻ ꓠꓹ ꓟ ꓐꓱ ꓶ ꓙꓵꓻ ꓠꓲꓹ ꓪꓴꓽ ꓡ ꓓꓴ ꓒꓲꓼ ꓡ ꓝꓲ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓦ ꓗꓪ ꓢꓳ ꓣꓴ ꓠꓹ ꓟ ꓐꓱ ꓶ ꓔꓯ ꓥꓳꓽ ꓕꓲ ꓟ ꓗꓪ ꓐꓰ ꓢꓯꓼ ꓖꓶ ꓠꓲꓹ ꓫꓵˍ ꓡꓳ꓿ ꓣꓳ ꓦꓲ ꓗꓪ ꓟꓳꓽ ꓕꓳꓽ ꓐꓬ ꓬꓰ ꓕꓯ ꓠꓬ ꓟꓳꓽ ꓕꓳꓽ ꓫꓬꓹ ꓖꓴ ꓗꓪ ꓙꓰ ꓢꓲ ꓠꓲ ꓫꓬꓹ ꓬꓰ ꓕꓯ ꓠꓬ ꓐꓬ ꓬꓰˍ ꓟ ꓠꓬꓲ ꓗꓴ ꓗꓪ ꓬꓲ ꓫꓵꓼ ꓡꓶꓸ ꓖꓶ ꓑ ꓖꓶ ꓢꓲ ꓠꓲ ꓣꓳ ꓟꓳꓽ ꓕꓳꓽ ꓠꓬ ꓙꓲꓽ ꓡ ꓟ ꓡꓰ ꓐꓰ ꓠꓬꓲꓸ ꓠꓬꓲ ꓣꓳ ꓔꓯ ꓥ ꓟꓲ ꓪꓴ-ꓢ ꓡꓰ ꓚꓰꓼ ꓔ ꓡꓳ꓿ ꓠꓴ ꓠꓬ ꓪꓴ-ꓢ ꓔꓯ ꓟ ꓥ ꓡꓳ꓿ ꓖꓳ ꓟ ꓑꓳꓸ ꓓꓴ ꓠꓴ ꓧꓪꓽ ꓖꓴ ꓓꓵꓽ ꓠꓴ ꓦ ꓠꓴ ꓬꓰ ꓤ ꓬꓰ ꓓꓳ ꓮ ꓡꓲ ꓫꓵꓽ ꓗꓪ ꓐꓬ ꓬꓰ ꓔꓬ ꓥꓳ ꓪ꓾ ꓟꓬ ꓛꓱꓼ ꓡꓰ ꓐꓰ ꓗꓷ ꓬꓰ ꓔꓬ ꓥꓳ ꓪ꓾ ꓟꓬ ꓔꓶ ꓠꓬꓲꓽ ꓣꓳ ꓡꓰ ꓐꓰ ꓗꓷ ꓬꓰ ꓔꓬ ꓥꓳ ꓪ꓿ ꓬꓰ-ꓢꓴ ꓔꓯ ꓡꓯ꓾ ꓬꓰ-ꓢꓴ ꓠꓬ ꓠꓴ ꓐꓬ ꓬꓰ ꓛꓱꓼ ꓬꓰ ꓔꓬ ꓟ ꓘꓴꓽ ꓠꓯꓸꓼ ꓗꓪ ꓬꓲ ꓫꓵꓼ ꓡꓶꓸ ꓖꓶ ꓑ ꓖꓶ ꓬꓲ ꓫꓵꓼ ꓬꓰ ꓖꓶ ꓐ ꓡ ꓢꓴ ꓥ ꓡꓳ꓿ ꓕꓱ ꓟ ꓔꓯ ꓠꓴ ꓙꓵꓻ ꓐ ꓡ ꓢꓲ ꓙꓵꓻ ꓠꓲꓹ ꓗꓪ ꓐꓰ ꓪꓽ ꓚꓲ ꓡꓰ ꓫꓵꓽ ꓘꓶꓻ ꓡꓶꓽ ꓓꓴ ꓖꓽ ꓔ ꓓꓴ ꓔꓯ ꓥ ꓟꓲ ꓤꓸ ꓧꓴ ꓐ ꓡ ꓓꓴ ꓢꓯꓼ ꓪꓽ ꓓꓽ ꓟ ꓒꓲꓼ ꓡ ꓝꓲ ꓐꓰ ꓚ ꓟꓲꓽ ꓕꓱ ꓟ ꓗꓪ ꓐꓰ ꓦ ꓗꓪ ꓢꓳ ꓣꓴ ꓢꓯꓼ ꓪꓽ ꓣꓴ ꓠꓹ ꓟ ꓐꓱ ꓖꓶ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓠꓬ ꓙꓵꓻ ꓠꓲꓹ ꓙꓳ ꓢꓴ ꓠꓲꓹ ꓟꓲꓽ ꓬꓰ ꓠꓲꓹ ꓫꓵ ꓢꓴ ꓥ ꓡꓳ꓿ ꓖꓳ ꓟ ꓑꓳꓸ ꓓꓴ ꓠꓬꓲꓸ ꓠꓬꓲ ꓣꓳ ꓔꓯ ꓮꓸ ꓫꓵ ꓟꓽ ꓙꓳ ꓥ ꓟꓲ ꓙꓵꓻ ꓠꓲꓹ ꓕꓱ ꓟ ꓠꓯꓸꓼ ꓗꓪ ꓣꓳ ꓠꓬ ꓜꓽ ꓫꓵꓸ ꓔꓶ ꓢꓲ ꓠꓲ ꓦꓰꓼ ꓔꓴ ꓡꓯ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓠꓴ ꓐꓱ ꓶ ꓦ ꓗꓪ ꓢꓯꓼ ꓪꓽ ꓒꓲꓼ ꓡ ꓝꓲ꓿ ꓕꓲ ꓚ ꓧꓪꓽ ꓖꓶˍ ꓟ ꓗꓪ ꓐꓰ ꓥ ꓟꓲ ꓟꓴꓽ ꓗꓪ ꓡꓯꓼ ꓫꓴ ꓕꓲ ꓡꓰ ꓐꓯꓹ ꓟꓶ ꓪ ꓝꓲ꓿